ꓮꓽ ꓚꓵ ꓢꓴ ꓧꓪ ꓧꓪ ꓠꓬꓲ ꓠꓬꓲ ꓫꓬꓹ ꓕꓳ ꓬꓲ ꓠꓹ ꓟ ꓝꓲ ꓠꓬ ꓡꓴꓽ ꓗꓹ ꓕꓳ ꓶ 17 ꓕꓱ 26 ꓝꓲ ꓗꓪ ꓐꓰ 37 ꓝꓲ ꓗꓪ ꓛꓲ ꓣꓳ ꓥꓳ꓿ ꓠꓴ ꓪꓽ ꓦꓰꓼ ꓠꓬꓲ ꓗꓪ ꓮ ꓡꓲ ꓥ ꓠꓬ ꓡ ꓞꓳ ꓮ ꓐꓲ ꓦꓰꓼ ꓠꓬꓲ ꓗꓪ ꓟꓲ ꓖꓳ ꓡꓱ ꓗꓹ ꓥꓳ꓿ ꓠꓴ ꓪꓽ ꓦꓲ ꓡꓲ ꓗꓪ ꓓꓴ ꓡꓰ ꓕꓲ ꓠꓬꓲ ꓗꓪ ꓛꓲ ꓬꓲ ꓪꓽ ꓠꓬ ꓤ ꓠꓬꓲ ꓓꓳ ꓠꓬꓲ ꓤ ꓟꓶ ꓘꓴ ꓠꓬꓲ ꓮꓸ ꓟꓲ ꓩꓴ ꓠꓬꓲ ꓬꓲ ꓔꓬ ꓟ ꓗꓪ ꓟꓴ ꓟꓶ ꓡ ꓢꓲ ꓬꓲ ꓪꓽ ꓮꓸ ꓙꓵ ꓓꓰ ꓫꓴ ꓡꓳ ꓔꓶ ꓦꓰꓼ ꓠꓬꓲ ꓗꓪ ꓟꓲ ꓖꓳ ꓟ ꓡꓰ ꓐꓰ ꓬꓲ ꓪꓽ ꓠꓬ ꓤ ꓠꓬꓲ ꓓꓳ ꓠꓬꓲ ꓪꓴꓽ ꓠꓬꓲ ꓪꓴꓽ ꓠꓬꓲ ꓓꓳ ꓠꓬꓲ ꓫꓵꓸ ꓠꓬꓲ ꓦꓲ ꓫꓬꓹ ꓠꓬꓲ ꓬꓰ ꓡꓳ꓿ ꓖꓳ ꓡꓱ ꓥ ꓟꓲ ꓡꓳ ꓔꓶ ꓠꓬ ꓢꓳ-ꓓꓳ-ꓟ ꓗꓪ ꓐꓰ ꓓꓳ ꓡ ꓕꓲ ꓠꓬꓲ ꓗꓪ ꓟꓴꓽ ꓗꓪ ꓗꓪ ꓐꓰ ꓮꓸ ꓔꓳꓸ ꓐꓰ ꓡꓳ ꓐ ꓦ ꓩꓴ ꓡ ꓢꓲ ꓬꓲ ꓪꓽ ꓮꓽ ꓙꓵ ꓔꓯ ꓛꓴ ꓞꓲ ꓡꓲ ꓝꓲꓳ꓿ ꓡ ꓞꓳ ꓮ ꓐꓲ ꓟꓳꓸ ꓖꓶ ꓡ ꓟ ꓦꓰꓼ ꓠꓬꓲ ꓗꓪ ꓟꓲ ꓖꓳ ꓟ ꓡꓰ ꓐꓰ ꓗꓷ ꓡꓰ ꓥꓳ꓿ ꓖꓳ ꓕꓲ ꓠꓬꓲ ꓗꓪ ꓦꓲ ꓪꓴꓸ ꓓꓴ ꓔꓲ ꓗꓪ ꓔꓬ ꓢꓴ ꓠꓬ ꓦꓲ ꓠꓯꓸ ꓗꓪ ꓟ ꓖꓳ ꓙꓱ ꓣꓴ ꓠꓹ ꓟ ꓕꓽ ꓬꓲꓼ ꓙꓰ꓿ ꓦ ꓟꓲ ꓦ ꓐꓽ ꓗꓪ ꓔꓬ ꓢꓴ ꓟꓲ ꓦꓲ ꓗꓪ ꓕꓽ ꓬꓲꓼ ꓙꓰ꓿ ꓡꓳ ꓔꓶ ꓤ ꓟꓶ ꓮ ꓡꓲ ꓗꓷ ꓡꓰ ꓟ ꓔꓯ ꓧꓪꓸ ꓛꓲ ꓔ ꓚꓲ ꓛꓲ ꓢꓯꓼ ꓟꓬ ꓚꓱꓹ ꓠꓲꓹ ꓫꓵ ꓢꓴ ꓠꓬ ꓬꓲ ꓢꓯꓼ ꓟꓬ ꓒꓲꓼ ꓬꓰ ꓥꓳ꓿ ꓬꓲ ꓢꓯꓼ ꓟꓬ ꓔꓯ ꓟꓽ ꓗꓹ ꓐ ꓢꓴ ꓠꓬ ꓬꓲ ꓢꓯꓼ ꓟꓬ ꓚꓱꓹ ꓟꓶ ꓥꓳ꓿ ꓠꓴ ꓪꓽ ꓔꓯ ꓥꓪ ꓐꓰ ꓖꓶ ꓠꓬꓲ ꓖꓳ ꓕꓲ ꓦꓰꓼ ꓗꓪ ꓬꓲ ꓬꓲꓼ ꓖꓴ ꓗꓪ ꓡ ꓞꓳ ꓠꓬꓲ ꓣꓳ ꓔꓬ ꓕꓯ ꓕꓲ ꓣꓳ ꓔꓯ ꓠꓬ ꓧꓳꓽ ꓔꓯ ꓙꓰ ꓢꓲ ꓕꓲ ꓣꓳ ꓔꓯ ꓠꓬ ꓗꓷ ꓔ ꓬꓰ ꓥꓳ꓿ ꓤ ꓟꓶ ꓤ ꓠꓬꓲ ꓣꓳ ꓡꓳ ꓙꓱ ꓖꓳ ꓔꓬ ꓠꓬ ꓕꓲ ꓣꓳ ꓔꓯ ꓧꓳꓽ ꓔꓯ ꓙꓰ ꓢꓲ ꓕꓲ ꓣꓳ ꓔꓯ ꓗꓷ ꓔ ꓬꓰ ꓥꓳ꓿ ꓖꓳ ꓡꓱ ꓠꓬ ꓛꓳꓽ ꓒꓰꓹ ꓪꓴꓻ ꓡꓰ ꓬꓲ ꓔꓯ ꓢꓲ ꓒꓳꓽ ꓕꓱ ꓟ ꓮ ꓡꓲ ꓗꓪ ꓗꓷ ꓡꓰ ꓡ ꓐꓰ ꓠ ꓠꓬꓲ ꓕꓯ ꓬꓲ ꓡꓰ ꓬꓲ ꓪꓽ ꓔꓯ ꓫꓵꓻ ꓟꓳ ꓮ ꓡꓲ ꓗꓪ ꓓꓻ ꓠꓬ ꓠꓻ ꓙꓱꓽ ꓟꓲ ꓖꓳ ꓗꓪ ꓜꓲꓼ ꓡ ꓥꓳ ꓐꓰ ꓒꓳꓽ ꓖꓶ ꓥꓳ꓿ ꓮ ꓟꓶ ꓣꓳ ꓗ ꓟ ꓠꓬ ꓪꓴ-ꓢ ꓪꓴꓸ ꓓꓳ ꓫꓵꓻ ꓓꓳ ꓗꓪ ꓐꓰ ꓥ ꓡꓳ꓿